ꓮꓽ ꓢꓲ ꓧꓪ ꓧꓪ ꓠꓬꓲ ꓠꓬꓲ ꓖꓶ ꓠꓲ ꓣꓳ ꓧꓪ ꓒꓴ ꓥꓳ ꓕꓲ ꓠꓬꓲ ꓕꓲ ꓠꓬꓲ ꓫꓸ ꓕꓱ ꓚ ꓟ ꓫꓸ ꓕꓱ ꓘꓶ ꓞꓲ ꓘꓶ ꓛꓲ ꓢꓴ ꓠꓴ ꓓꓴ ꓬꓲ ꓡꓯ꓿ Your food is ꓗꓪ, your food is getting cold. ꓠꓴ ꓜꓻ ꓠꓬ ꓙꓬ ꓡꓰ ꓔꓬ ꓪ ꓐꓯˍ ꓟ ꓥ ꓪ꓿ ꓝꓮꓲ ꓕꓲ ꓟꓬꓱꓽ ꓟꓽ ꓞꓲ my friend is coming. ꓥꓪ ꓛꓳꓽ ꓒꓯꓹ ꓠꓬ ꓡ ꓔꓬ ꓡꓳ ꓐꓯˍ ꓟ ꓥ ꓪ꓿ ꓢ ꓘꓶ ꓕꓲ ꓘꓶ ꓗꓪ my network is not working. ꓥ ꓠꓯꓼ-ꓪꓴꓸ ꓟ ꓬꓲ ꓟꓲꓽ ꓟꓽ ꓬꓰ ꓔꓬ ꓡꓳ ꓐꓯˍ ꓟ ꓥ ꓪ꓿ ꓕꓲ ꓧꓪꓸ ꓧꓪ ꓣꓳ ꓮꓽ ꓘꓶꓸ ꓟꓲꓽ ꓞꓹ ꓕꓲ ꓫꓵꓽ ꓫꓵ ꓗꓷ ꓠ ꓓꓹ ꓓ ꓠꓯꓼ-ꓪꓴꓸ ꓟ ꓟꓽ ꓙꓵ ꓬꓲ ꓟꓲꓽ ꓟꓽ ꓬꓰ ꓟꓽ ꓔꓷꓹ ꓬꓰ ꓕꓲ ꓧꓪꓸ ꓧꓪ ꓥꓳ ꓠꓯ ꓠꓯꓼ-ꓪꓴꓸ ꓟ ꓟꓽ ꓡ꓿ ꓪꓴꓸ ꓡꓰ ꓗꓹ ꓕꓯ ꓠꓲ ꓣꓳ ꓡꓰ ꓐꓯ ꓠ ꓓ ꓥꓳ ꓬꓲ ꓟꓲꓽ ꓟꓽ ꓬꓰ ꓐꓯ ꓕꓯ ꓠꓲ my network is not working ꓪꓴꓸ ꓡꓰ ꓐꓯ ꓠ ꓓ ꓥꓳ꓿ ꓦꓲ ꓘꓴꓽ ꓗꓪ ꓠꓲꓹ ꓞꓹ ꓡ ꓡꓯ ꓐꓯ ꓕꓯ ꓣꓳ ꓡꓰ ꓐꓯ ꓠ ꓓ come home early ꓪꓴꓸ ꓡꓰ ꓐꓯ ꓠ ꓓ ꓥꓳ꓿ ꓦꓲ ꓘꓴꓽ ꓗꓪ ꓠꓲꓹ ꓞꓹ ꓡ ꓡꓯ come home early. ꓦꓲ ꓘꓴꓽ ꓗꓪ ꓠꓲꓹ ꓞꓹ ꓡ ꓡꓯ ꓐꓯˍ ꓟ ꓥꓳ꓿ ꓝꓮꓲ ꓕꓲ ꓟꓬꓱꓽ ꓟꓽ ꓞꓲ ꓕꓲ ꓙꓵꓽ ꓟ ꓠꓬ ꓘꓶꓸ ꓞꓹ ꓐꓶ ꓓꓴ ꓔꓲ ꓘꓶꓽ ꓟ ꓘꓶꓸ ꓣꓱꓽ ꓬꓰ꓿ It's too hot outside. ꓬꓲ ꓐꓽ ꓗꓪ ꓘꓶꓸ ꓞꓹ ꓡꓳ ꓐꓯˍ ꓟ ꓥ ꓪ꓿ It's too hot outside. ꓬꓲ ꓐꓽ ꓗꓪ ꓮꓽ ꓘꓶꓸ ꓞꓹ ꓡꓳ ꓐꓯˍ ꓟ ꓥꓳ꓿ ꓝꓮꓲ ꓕꓲ ꓟꓬꓱꓽ ꓟꓽ ꓞꓲ everyone is laughing. ꓮꓽ ꓙꓵ ꓢꓴ ꓪꓽ ꓢꓯꓼ ꓔꓬ ꓡꓳ ꓐꓯˍ ꓟ ꓥ ꓪ ꓠꓯ come and meet everyone. ꓡ ꓢꓲ ꓮꓽ ꓙꓵ ꓢꓴ ꓔꓯ ꓜꓲ ꓡꓯꓽ ꓘꓳ ꓡꓯ ꓐꓯˍ ꓟ ꓥ ꓪ꓿ Come and meet everyone. ꓡ ꓢꓲ ꓠꓬ ꓮꓽ ꓙꓵ ꓢꓴ ꓔꓯ ꓜꓲ ꓡꓯꓽ ꓘꓳ ꓡꓯ ꓐꓰ ꓐꓯˍ ꓟ ꓥꓳ꓿ ꓮ ꓟꓶ ꓕꓲ ꓟꓬꓱꓽ ꓟꓽ ꓞꓲ ꓣꓳ ꓡꓯꓼ ꓫꓵ ꓔꓲ ꓢꓴ ꓢꓲ ꓓꓴ ꓬꓲ ꓡꓯ I will see you tomorrow. ꓠꓴ ꓔꓯ ꓥꓪ ꓫꓬꓹ ꓖꓶ ꓟꓳ ꓡꓯꓽ ꓘꓳ ꓓꓴ ꓥꓳ ꓐꓯˍ ꓟ ꓥꓳ ꓠꓯ꓿ ꓮ ꓟꓶ ꓟꓶ ꓕꓲ ꓘꓶꓽ ꓢꓴ ꓗꓹ ꓢꓲ ꓓꓴ ꓬꓲ ꓡꓯ꓿ ꓬꓲ ꓟꓶ ꓕꓲ ꓘꓶꓽ ꓠꓽ ꓠꓲ wait outside until I'm ready. ꓥꓪ ꓟꓽ ꓙꓬ ꓖꓶ ꓓꓴ ꓕ ꓑꓳ ꓬꓲ ꓐꓽ ꓗꓪ ꓡꓳꓸ ꓔꓬ ꓐꓰ ꓐꓯˍ ꓟ ꓥꓳ ꓠꓯ꓿ ꓥ ꓠꓬ ꓥꓪ ꓟꓽ ꓡꓽ ꓡ ꓕ ꓑꓳ ꓬꓲ ꓐꓽ ꓗꓪ ꓡꓳꓸ ꓔꓬ ꓪꓴꓸ ꓡꓰ ꓖꓶ ꓐꓯ ꓙꓽ ꓥꓳ꓿ ꓮ ꓟ ꓠꓽ ꓠꓲ ꓮ ꓡꓲ ꓐꓯˍ wait outside until I'm back ꓪꓴꓸ ꓡꓰ ꓐꓯ ꓠꓽ ꓓ ꓥꓳ ꓥ꓿ ꓡ ꓠꓹ ꓗꓪ ꓥ ꓟꓲ ꓕꓲ ꓡꓰ ꓫꓵ ꓡꓯꓼ ꓫꓵ ꓟꓸ ꓩꓴ ꓡ ꓥꓳ꓿ ꓠꓴ ꓪꓽ ꓫꓬꓻ ꓬꓰˍ ꓟ ꓐꓰ ꓩꓳ ꓡꓳ ꓬꓰˍ ꓟ ꓡꓯꓼ ꓫꓵ ꓬꓰ ꓩꓴ ꓡꓯ꓾ ꓘ ꓟꓯꓼ ꓗꓪ ꓡꓯꓼ ꓫꓵ ꓖꓶ ꓩꓴ ꓡꓯ꓾ ꓡꓯꓼ ꓫꓵ ꓟꓸ ꓩꓴ ꓡ ꓓꓴ ꓥꓳ꓿ ꓮꓽ ꓙꓵ ꓢꓲ ꓧꓪ ꓧꓪ꓿ See you next video.